ᓇᓕᒋᑉᐳᖅᑐᐸᑦᓗᒃ. ᕼᐊᐃᓛ. ᐄ, ᐊᐃᙵᐃ ᑐᙵᓱᒋᑦᓯ ᑕᒃᑯᓂᖅ ᑕᑯᑦᓴᐅᓕᕐᒪᑎᓪᓗᒍ ᔮᓂᐅᔪᖓ. ᐅᕙᖓ ᓴᓚᒪᑕᖅ ᒪᐃᑯ ᐅᑎᕆᕐᓂᐊᕐᒥᔪᒍᑦ. ᑕᑯᒋᓇᐃᒥᒃ ᑕᑯᓐᓈᖅᑐᓯ. ᐊᕼᐊᐃᓛᓗᑕᖅᑐᐊᐱᐅᙱᒻᒥᒐᑦᑕ ᓴᐃᒪᑦᑕᖓ ᖃᓄᐃᑉᐱᑦ? ᖃᓄᐃᙱᑦᑐᖓ ᔮᓂ, ᐅᓪᓗᒥ ᑕᑯᒐᒃᑭᑦ ᖁᕕᐊᓱᑦᑐᖓ. ᐅᕙᖓᑦᑕᐅᖅ ᖁᕕᐊᓱᐊᓗᐊᓕᖅᑐᖓ ᐃᓚᖏᓛᓕ ᓴᐃᒪᑕ, ᐃᓚᖏᓛᓕ ᐅᖃᓕᒫᕆᐊᖅᑐᖅᓯᒪᔪᐊᖅᓯᓐᓈᕆᕕᙵ ᐅᕗᖓ, ᐊᕼᐊᐃᓛ ᖃᓄᐃᑦᑐᒥ ᐅᓪᓗᒥ ᐅᖃᓕᒫᕐᕕᒋᓚᖓᕕᙵ. ᐅᖃᓕᒫᕐᕕᒋᓚᖓᔭᒋᑦ ᐅᓪᓗᒥ ᐊᖃᐅᓯᓕᕆᔪᓐᓂᒃ. ᐊᒻᒪᓗᑦᑕᐅᖅ ᑕᐃᒪ ᐳᓛᕆᐊᖅᓯᒪᓚᐅᕐᒥᒐᕕᑦ ᐅᖃᓕᒫᓚᐅᙱᓐᓂᕐᓂᒃ. ᐄ. ᑭᓇᒃᑯᓅᖅᓯᒪᓚᐅᕋᕕᓪᓕ. ᐊᕼᐊᐃᓛ, ᐃᑯᖓ ᒫᑭ ᔫᓇᕼᐋᒃᑯᓐᓄᑦ ᐳᓛᕆᐊᖅᑐᖅᓯᒪᓚᐅᕐᒥᔪᖓ. ᑕᒪᒃᑰᓚᖓᔪᐊᐱᒃ ᑕᑯᓐᓇᕐᓂᐊᖅᑕᕗᑦ ᐊᓯᖏᓪᓗ. ᐊᕼᐊᐃᓛ, ᐄ. ᓄᑳᖓᐃ. ᐊᕼᐊᐃ, wait. ᐸᓚᐅᒑᓕᐅᑲᐃᓐᓇᓚᐅᖅᑕ ᐅᓪᓗᒥ. ᐊᕼᐊᐃᓛ, ᐃᓚᖏᓛᓕ ᓄᑲ ᐅᐱᓐᓇᕋᓂ ᐅᓪᓗᒥ ᐊᓂᙳᐊᕋᑕᖃᐅᔭᕋ ᓄᑲ, ᐃᓚᖏᓛᓕ, ᐊᒻᒪᑦᑕᐅᖅ ᒪᓚᐃᔭᖓᐃ ᖃᓄᐃᑉᐱᑦ, ᒪᓚᐃᔭᖓᐃ? ᐄ, ᑕ ᒪᓚᐃᔭ ᐃᓕᓐᓂ ᐃᑲᔪᓚᖓᕙ? ᐄ, ᐃᑲᔪᓚᖓᔪᑎᑦ ᒪᓚᐃᔭ ᐅᕙᓐᓂ. ᐊᕼᐊ. ᐃᓚᖏᓛᓕ ᐊᑦᓱᐊ ᑳᓕᕋᒪᓕ ᐃᓛ. ᒪᓚᐃᔭ, look, ᐅᓇ ᐸᓚᐅᒑᖅ. ᐅᓇ ᐸᓚᐅᒑᖅ ᖃᑯᖅᑕᖅ. ᐄ. ᐅᓇ ᐳᔾᔪᖅᑕᐅᖅ. ᐅᓇ ᑭᓱ? ᐳᔾᔪᖅᑕᐅᖅ. ᐊᕼᐊ. ᖃᑯᖅᑕᖅ. ᒪᓚᐃᔭ, ᓈᕕᒍ. ᐅᓇ ᐃᒻᒧᒃ. ᐅᓇ ᑭᓱ? ᐃᒻᒧᒃ. ᐊᕼᐊ, ᐸᓂᖅᑐᖅ ᐃᒻᒧᒃ. ᐄ. ᑭᓱ? ᐃᒻᒧᒃ. ᐊᕼᐊ, ᐸᓂᖅᑐᖅ ᐃᒻᒧᒃ. ᐄ, ᐸᓂᖅᑐᖅ. ᐄ. ᓈᕕᓪᓕ. ᐃᖑᑲᐃᓐᓇᓚᒍ, ᐄ. ᓱᕙ ᖃᓄᕈ? ᐃᖑᑲᐃᓐᓇᓚᒍ. ᐃᖑᒋᐊᓕ? Yeah. ᐊᕼᐊ. ᐃᓚᖏᓛᓕ ᒪᓚᐃᔭ ᐃᓕᓐᓂ ᐃᑲᔪᖅᑐᐹᓗᖓᐃ ᒪᓚᐃᔭᖓᐃ ᓇᑯᕐᒦᒃ ᐃᑲᔪᕋᕕᑦ ᒪᓚᐃᔭ. ᒪᓚᐃᔭᖓᐃ. ᒪᓚᐃᔭ. ᒪᓚᐃᔭᖓᐃ. ᐳᓐᓂᓕᓚᖓᔪᖅ. ᐳᓐᓂ. ᑭᓱ? ᐳᓐᓂᓕᓚᖓᔪᖅ ᐸᓚᐅᒑᖅ. ᐊᕼᐊ. ᐃᓚᖏᓛᓕ ᐅᐱᓐᓇᕋᓂ, ᐃᓚᖏᓛᓕ ᓄᑲᕋᓗ ᐊᓂᙳᐊᖅᑲᐅᔪᒍᑦ ᐊᒃᑯᓐᓂᐊᓗᒃ ᐃᓚᖏᓛᓕ, ᐊᒻᒪᑦᑕᐅᖅ ᓄᑲᕋ ᐊᐳᑎᑐᕋᓱᐊᖅᑲᐅᒻᒥᔪᖅ, ᐊᕼᐊᐃᓛ ᒫᑭ. ᕿᐅᓕᖅᑲᐅᕕᓯ? ᐄ. ᐊᕼᐊᐃᓛ. ᐊᒻᒪᑦᑕᐅᖅ ᐃᒪᐃᑦᑐᖅ ᓄᑲᕋᑦᑕᐅᖅ ᐅᓇ ᐃᓄᒃᑎᑑᕈᓐᓇᒐᓛᙱᒻᒪᑦ ᖃᐅᔨᒪᓂᐊᖅᑯᖅ ᒫᑭᐊᐃ. ᐊᓱᐊᓗᒃ ᐃᓄᒃᑎᑑᕈᓐᓇᙱ. ᐅᓇ ᑭᓱᓕᐊᖃᕋᒪ ᒫᑭ. ᐃᒻᒥᓚᖓᔭᕗᑦ ᐃᒻᒥ. ᐃᒻᒥ ᐊᖏᔪᕙ? ᑲᑕᑦᑐ ᐅᓇ. ᐊᕼᐊ. ᐄ. ᐃᒻᒥᑦᑕᐅᖅ ᓂᓪᓕᓇᖅᑲ? ᐄᔭ, ᓂᓪᓕᓇᖅᑐᒥ. ᐱᔭᕇᕋᑦᑕ. ᐃᒫᒃ ᐊᖅᓴᕋᓛᖑᓗᒋᑦ ᐴᖃᓚᖓᓚᖕᒥᒐᑦᑕ. ᐊᕼᐊ, ᐊᕼᐊᒻᒪᕆᐊᑉᐱᑦ. ᐃᓚᖓᓚ ᐱᔭᕇᕆᕗᖅ? ᐄᔭ, ᐱᔭᕇᖅᑐᖅ. ᐃᖑᒌᖅᑕᐃᑦ? ᐄ, ᐃᖑᒌᖅᑕᕋ. ᑕᐃᒪᓕ ᐆᒋᐊᖃᓚᖓᒻᒥᔪᖅ? ᐄ, ᐆᒋᐊᖃᓚᖓᓕᕐᒥᔪᖅ. ᐄ. ᒪᓚᐃᔭ, ᐊᖏᓪᓗᒍᕕᑦ ᐃᒪᐃᑦᑐᖅ ᐸᓚᐅᒑᓕᐅᖃᑦᑕᓛᕋᕕᑦ. ᐊᕼᐊ. ᐸᓚᐅᒑᓕᐅᖃᑦᑕᓛᕐᒪᓗᑦᑐᖅ ᒪᓚᐃᔭᓛ. ᐃᖑᑦᓯᓚᐅᖅᓯᒪᔪᖅ, ᐄ. ᐊᕼᐊ. ᐱᖓᓱᓂ ᐅᑭᐅᖃᖅᑎᓪᓗᒍ ᐃᓕᓐᓂᐊᖅᑎᓚᐅᖅᓯᒪᔭᕋ. ᐊᕼᐊᒻᒪᕆ. ᐅᐊᐃ. ᐃᓚᖏᓛᓕ ᐅᓇᑦᑕᐅᖅ ᓄᑲᕋᑦᑕᐅᖅ ᐃᒪᐃᑦᑐᖅ ᓂᐊᖁᔭᓐᓈᖃᑦᑕᖅᐸᓚᐃᔪᒻᓂ ᖃᓪᓗᓈᓂ ᐸᓚᐅᒑᖅᑐᖅᑕᖃᖅᑲᐃ. ᒪᒪᖅᓴᓗᐊᓐᓂᐊᖅᐸᓪᓚᐃᔪᖅ ᐃᓛ ᓄᑲᕋ, ᓄᑳᖓᐃ, ᐃᓛ ᓇᓪᓕᒋᓗᐊᕋᒃᑭᑦ, ᓄᑳᖓᐃ. ᐃᓛ ᑕᐃᒪᑦᑕᐅᖅ ᐃᒪᐃᑦᑐᖅ ᐱᓇᐃᓐᓇᖅ. ᐊᑖᑕᑦᓯᐊᖅ ᐊᑦᑐᖅ ᑕᐃᒪ ᐅᓂᒃᑳᖅᑐᙱᑦᑐᖅ ᑕᐃᒪᑦᑕᐅᖅ ᐱᐅᓲᖑᒻᒥᔪᖅ ᐊᑖᑕᑦᓯᐊᖅ ᐊᑦᑐᖅ ᐳᓛᕆᐊᖃᕐᓂᕐᒥᔪᒍᑦ ᓄᑲ, ᓄᑲ, ᓄᑲ. ᐊᑖᑕᑦᓯᐊᖅ ᐳᓛᕆᓐᓂᐊᕆᕙᕗᑦ ᐸᓚᐅᒑᕐᒥ ᐸᔪᒐᓚᒑᖅᑐᓂᐊᖅᑲᕗᑦ. ᒫᑭ. ᕼᐊᐃ. ᐅᑯᐊ ᐊᑯᓂᐊᓗᒃ ᐅᒋᐊᖃᓚᖓᕙ? ᐋᒡᒐᐃ, ᐃᑲᕐᕋᐅᑉ ᐊᕝᕙᑐᐃᓐᓇᕐᓂᒃ ᐆᓚᖓᔪᐃᑦ. ᐃᓐᓇ ᐱᓚᖓᔭᕋ, ᐊᒻᒪᓗᑭᑖᖑᓂᖅᐹᖅ, ᐃᒡᔪᔪᓂᖅᐹᖅ, ᐱᓚᖓᔭᕋ, ᐸᓚᐅᒑᖅᑐᕐᓂᐊᕋᒪ, ᐊᕼᐊᐃᓛ, ᐸᓚᐅᒑᕐᒥ ᒪᕐᕉᓐᓂᒃ ᐱᓂᐊᖅᑐᖓ, ᐃᓚᖓ ᐊᑭᓯᕆᓂᐊᖅᑕᕋ, ᓯᓂᕆᕈᒪ, ᐅᓪᓚᑐᐸᑐᐊᕈᒪ, ᐸᓚᐅᒑᖅᑐᖅᓴᐅᑎᒋᓂᐊᕋ, ᐸᓚᐅᒑᕐᓗ ᓱᓇ, ᓱᓕ ᐅᓇ, ᐅᓇ ᓵᖅᑐᖅ. ᐸᓚᐅᒑᖅ, ᐸᓚᐅᒑᖅ, ᐃᓐᓇ ᕿᑎᖓᓃᑦᑐᖅ, ᐃᒡᔪᓂᖅᐹᖅ, ᐱᓚᖓᔭᕋ, ᐱᔭᐅᔾᔮᙱᑦᑐᖅ, ᓄᑲᕋ ᐅᓇ ᐃᓱᑦᑎᖅᐹᖅ, ᐱᓂᐊᖅᑕᖓ, ᐸᓚᐅᒑᖅ. ᔭᕋ, ᐱᔭᐅᔾᔮᙱᑦᑐᖅ, ᓄᑲᕋ ᐅᓇ ᐃᓱᑦᑎᖅᐹᖅ, ᐱᓂᐊᖅᑕᖓ, ᐸᓚᐅᒑᖅ. ᒫᑭ? ᕼᐊᐃ. ᐸᓚᐅᒑᖅ, ᐅᑉᐸᓪᓚᔪᖅ ᐸᓚᐅᒑᖅᓱᓂ. ᐄ, ᐱᔭᕇᖅᑐᐃᓐᓇᖅ ᐅᑯᐊ ᐱᓕᕐᓕ. ᐊᕼᐊᓗᓇ, ᐃᓚᖓᓕ ᕿᑎᖓᓃᑦᑐᖅ ᐱᓂᐊᖅᑲᕋᐃ. ᐊᕼᐊᐃᓛ ᕿᑎᖓᓃᑦᑐᖅ ᐱᒍᒪᔭᕋ. ᓇᑯᕐᒦᒃ, ᓇᐅᑕᑯᓚᒃᑲ. ᓇᐅᑕᑯᓚᖓ. ᐅᓇ ᕿᑎᖓᓃᑦᑐᖅ ᐱᓚᖓᔭᕋ. ᐃᒡᔪᕐᓂᖅᐹᖑᕙᓪᓚᐃᒻᒪᑦ. ᐅᓇᑦᑕᐅᖅ ᐃᓱᑦᑎᖅᐹᖓ ᐱᓂᐊᖅᑲᖓ, ᓄᑲᐅᙱ. ᐊᕼᐊᐃᓛ, ᐸᓚᐅᒑᖅᓱᓂ. ᓂᕆᔪᒃ. ᑕᐃᒪᑦᑕᐅᖅ ᐅᖃᓕᒫᓕᕋᕕᑦᑕᐅᖅ ᐃᓛᓐᓂᒃᑯᑦ ᐃᔪᕐᓇᓲᑉᐸᓗᒃ ᑕᐃᒪᓕ ᐃᙱᓴᒃᑲᐹᓗᒻᒥᔪᖓᑦᑕᐅᖅ ᓴᐃᒪᑕ. ᐊᑏ ᐃᙱᕐᕕᒋᒐᓛᒃᑲᐃᓐᓇᓵᖓ. ᐄ. ᑕᑯᒋᓇᐃᒃᑯᑦ ᐊᒃᓱᐊᓗᒍ ᑕᑯᑉᓴᐅᑎᕐᓗᒋᑦ. ᔮᓂᒃᑯᓕ ᐊᓂᖕᓂᒃᑯᑦ ᓯᑐᕋᖅᑕᕐᒪᑕ. ᐅᐊᐃ. ᔮᓂᓕᒎᖅ ᓯᑐᔪᒎᖅ ᐊᔭᐃᓚᔪᕈᓗᒃ. ᑕᐃᒪᓕᒎᖅ ᑕᐃᒪᙵᓂᓐᓂᐊᖁᙳᔪᕈᓗᒃ. ᐊᒡᒐᐃᓛᒃ. ᐳᐊ. ᐄ, ᐃᙱᓯᒃᑲ. ᐊᔪᙱ. ᐅᓇ ᑭᓱ ᐊᖃᐅᓯᖅ? ᐊᖃᐅᓯᓕᕆᔪᓂᒃ ᐅᓂᒃᑳᓚᖓᔪᖓ. ᒫᓐᓇ ᐅᖃᓕᒫᖁᕕᖓ. ᐄ, ᐊᑏ. ᑖᓐᓇᒎᖅ ᐊᖃᐅᓯᖅ. ᑖᑦᓱᒪ ᐱᐅᔫᑉ ᐃᓄᒐᐅᑉ ᐅᓂᒃᑳᓕᐊᒥᓂᖓ, ᑕᑉᐹᓂ ᐃᑉᐱᐊᔪᒻᒥᐅᑕᐅᓪᓗᓂ. ᐅᕙᖓ ᑖᓐᓇ. ᐅᕙᖓ ᑖᓐᓇ. ᑖᓐᓇᒎᖅ ᐅᕙᖓ ᑖᓐᓇ. ᐅᕙᖓ ᑖᓐᓇ. ᐅᕙᖓ ᑖᓐᓇ, ᑖᓐᓇᒎᖅ ᐅᕙᖓ ᑖᓐᓇ. ᐅᕙᖓ ᑖᓐᓇ. ᓄᑕᕋ ᑖᓐᓇ. ᓄᑕᕋ ᑖᓐᓇ. ᐃᓄᒃ ᑖᓐᓇ. ᐃᓄᒃ ᑖᓐᓇ. ᐊᖑᑎ ᑖᓐᓇ. ᐊᖑᑎ ᑖᓐᓇ. ᐊᖑᑎ ᑖᓐᓇ. ᐅᕙᖓ ᑖᓐᓇ. ᐅᖓᓇ ᑖᓐᓇ. ᐅᖓᓇ ᑖᓐᓇ. ᐅᖓᓇᑦᑐᑲᓪᓚᒃ. ᐅᖓᓇ ᑖᓐᓇ. ᐄ, ᐅᓇ ᑖᓐᓇ. ᐅᓇ ᑖᓐᓇ. ᐅᓇ ᑖᓐᓇ. ᑯᓂᒃ ᑖᓐᓇ. ᑯᓂᒃ ᑖᓐᓇ. ᐅᑯᐊᓗᒋᑦ ᓇᓪᓕᓇᑦᑐᑲᓪᓚᓗᒃ ᐊᖃᔮᓗᒃ. ᑯᓂᒃ ᑖᓐᓇ. ᑖᓐᓇ, ᑖᓐᓇ. ᐄ, ᑖᓐᓇ, ᐊᕼᐊᐃᓛ, ᑖᓐᓇ, ᑖᓐᓇ. ᑕᐃᒪᑦᑕᐅᖅ ᓴᐃᒪᑕ, ᓇᑯᕐᒦᒃ ᐅᖃᓕᒫᕋᕕᑦ ᑖᓐᓇ, ᑖᓐᓇᒥᒃ. ᐄ, ᐊᖃᐅᓯᖅ ᑖᓐᓇ ᐅᖃᓕᒫᒃᑲᓐᓂᕐᓂᐊᕐᒪᔪᖓ ᓯᐊᕈᒋᐊᖅ. ᐊᕼᐊᐃᓛ, ᑕᐃᒪᓕ. ᒫᓐᓇᓕ ᓇᒧᙵᕐᓂᐅᓴᒐᕕᑦ? ᑕᐃᒪᓕ, ᐃᓐᓇ ᑕᐃᒪᑦᑕᐅᖅ ᖃᖓᑕᔪᒃᑐᐊᕌᓗᒍ, ᐃᖃᓗᓐᓄᑦ ᑎᑭᓯᒪᔪᖅ. ᐄ, ᑎᑭᓯᒪᓂᕋᖅᑕᐅᓚᐅᖅᑐᖓᓐᓇ. ᐄ, ᐃᓛᓕ ᑕᑯᓂᐊᖃᓐᓂᓕᕋᒪ. ᐊᑏ. ᐊᐃ, ᓇ ᓯᐊᕈᖓᐃ, ᐄ, ᓯᐊᕈᖓᐃ. ᐃᓛᖏᓛᓕ ᓄᑲ, ᓄᑲ, ᑕᑯᓕᕈᐃᓐᓇᖃᖓᑦᑕᔪᖅ ᐸᓗ, ᐊᖏᔪᕕᔾᔪᐊᕌᓗᒃ ᑎᑭᑦᑐᖅ, ᐃᓛᖏᓛᓕ, ᐄ ᕼᐊᐃᓛ, ᐄ ᓄᑲ, ᑕᑯᑦᑕᓗ ᐃᓛᖏᓛᓕ, ᐃᑭᒪᒍᒥᓇᑦᑎᐊᒥᑦᑐᒥᒃ ᑭᓯᐊᓂᓕ ᓇᖏᐊᕋᔭᖅᐸᓪᓚᐃᔪᖓ ᐱᓐᓇᕋᓂ, ᐊᖏᔪᐹᓗᖓ, ᐃᓛᕋ ᐊᑦᑕᓗᐊᓕᕕᔾᔪᐊᕌᓗᓐᓇ ᓄᑲ, ᐄ. ᐅᐊᐃ. ᐊᖏᔪᐊᓗᒃ. ᑕᑯᐊᓗᒋᑦ. ᐃᓛ, ᓂᐱᖃᑦᓯᐊᕋᓛᙱᑦᑐᒻᒪᕆᐊᓗᖏᓐᓇ. ᐄ. ᐃᓛ, ᑕᑯᐊ ᓯᕗᐊᓗᐊ. ᐅᓇ ᖃᐃ ᓯᕗᐊ ᖃᐃ ᒪᑉᐱᓱᕌᓗᒻᒥᔪᖅ. ᐄ, ᑕᕝᕙ ᑭᓱᒥᒃᑭᐊᖅ, ᐅᓯᔪᐊᓘᑦᑕᖅᑲ. ᐅᓇ ᖃᐃ ᐅᓯᔪᐊᓗᒃ 10-ᖑᓕᒻᒥᒃ, ᐃᓐᓇᒎᖅ 10-ᖑᓕᒻᒥᒎᖅ ᑕᐃᒪ ᐅᓯᓲᖑᒻᒥᔪᖅ. ᐅᓇ ᓱᐴᔫᖅ ᖃᖓᑕᔪᖅᐸᑦ. ᐄ, ᐊᕼᐊᐃᓛ, ᐃᖃᓗᓐᓄᑦ ᑎᑭᓯᒪᔪᖅ. ᐊᕼᐊᐃᓛ. ᐄ, ᐃᓛᓕ, ᓄᑲ, ᐃᓛᖏᓛᓕ ᖃᖓᑕᔫᒥ ᐃᑭᒪᒍᒥᓇ. ᐊᕼᐊᐃᓛ, ᑕᑯᐊᓗ ᐃᓛᖏᓛᓕ ᖃᖓᑕᔪᖅᐹᓗᒻᒥ ᐊᑦᑕᓗᐊᖏᓪᓚ ᐱᐅᑦᓴᖅᑐᖅᐹᐅᓕᕋᒪᓕ ᐃᓛ ᓄᑲ. ᐄ, ᐅᓇᑭᐊᖅ ᓇᒧᙵᖅᐸᓪᓕᐊᔪᐊᓘᒻᒪᑦ ᐅᓇ ᖃᐃ ᐃᖃᓗᓐᓂᒃᑲ ᓇᓚᖓᔪᖅ. ᐄ, ᐃᓛ ᑎᑭᓯᒪᔪᖅᐹᓗᒃ, ᐊᕼᐊᐃᓛ. ᓄᑲ, ᓄᑲ. ᐃᓛᓕ, ᐊᖁᓲᖑᑦᑕᓚᐅᕐᒪᑦ ᑕᐃᒪᐃᑦᑐᐊᓗᒻᒥ. ᐄ, ᐊᑦᑐᐊᖏᓛ, ᐱᓯᒃᑳᖑᖓᔭᖅᑐᖓᓕ ᐃᓛ ᑕᐃᒪᐃᑦᑐᐊᓗᒻᒥ ᐊᖁᓲᖑᑦᑕᕐᓂᕈᒪ. ᐃᓛ ᑖᓐᓇᓗ ᖃᖓᑕᓲᕌᓗᒻᒥᔪᖅ, ᐅᖁᒪᐃᑦᑐᐊᓘᒐᓗᐊᕋᒥᖓ, ᐄ, ᖃᖓᑕᔪᖅᐸᑦ. ᐃᕝᕕᓪᓕ, ᐊᑏ ᑕᐃᒪᐃᓕᕋᓱᐊᕆᑦ, ᖃᖓᑕᔪᖅ. ᕼᐋ? ᖃᖓᑕᔪᖅ, ᐊᑏ? ᖃᖓᑕᔪᖅ. ᐊᑏ? ᖃᖓᑕᔪᖅᐸᑦ. ᐊᑏ, ᐊᑦᓴᓗᐊᓕᒃ. ᐃᕝᕕᓪᓕ? ᐊᑦᓴᓗᐊᖅᐸᑦ. ᐄ, ᐊᕼᐊᐃᓛ, ᐃᓛᖏᓛ ᓄᑲᕋᓕ ᐅᓇ ᐃᓕᓐᓂᐊᖅᑎᓛᓕᕋᒃᑯᓕ ᐃᓛ ᐃᓄᑦᑎᑐᑦ ᐅᖃᓕᒪᒋᐊᖅ. ᐄ, ᐊᕼᐊᐃᓛ. ᐃᓯᕈᓐᓇᐃᑎᓕᒃ ᑭᓯᐊᓂ. ᐃᓯᕈᓐᓇᐅᑎᓖᑦ ᑭᓯᐊᓂ. ᐃᒪᐃᓕᔪᖅ ᐅᓇ. ᐃᓯᕈᓐᓇᐅᑎᓖᑦ ᑭᓯᐊᓂ. Personnel addressé ᓯᕿᒧᖅ. ᐊᒻᒪ restricted area ᐅᐸᒃᑕᐅᔭᕆᐊᖃᙱᑦᑐᖅ. ᐅᐸᒃᑕᐅᔭᕆᐊᖃᙱᑦᑐᖅ. ᐄ, ᐊᕼᐊᐃᓛ, ᐃᓄᒃᑎᑐᑦ ᖃᓄᒪᓯᒃᑲᖅᐹᓘᒐᓗᐊᖅᑐᖓᓕ ᓄᑲᖅ ᖃᐅᔨᒪᓂᐊᖅᑯᑎᑦ. ᐄ, ᑕᒃᑯᐊ ᐃᓛᖏᓛᓕ ᖃᖓᑕᔪᖅᐹᓘᒻᒥᓪᓕ ᐃᓛ ᐱᐅᑦᓴᓗᐊᓕᕋᒪᓕ ᐃᓛᒃ, ᐊᕼᐊᐃᓛᒃ, ᐄ. ᐄ, ᐊᕼᐊᐃᓛᒃ, ᒥᖃᓗᓄᑦ ᑎᑭᓯᒪᔪᖅ, ᐊᕼᐊᐃᓛᒃ, ᐄ, ᐃᓛᓕ, ᓄᑲᖅ, ᐃᓛᖏᓛᓕ ᕿᐅᓕᕋᒪ, ᐊᕼᐊᐃᓛᒃ, ᐃᓛᖏᓛᓕ ᐸᕝᕕᐅᒐᖃᐅᓕᖅᑐᖅ, ᐊᑏᖓ, ᐊᐃ. ᐊᕼᐊᐃᓛᒃ, ᐄ, ᑕᐃᒪᑦᑕᐅᓕ ᐳᓛᕆᐊᖅᓯᒪᓗᐊᕐᒥᔭᕋᑦᑕᐅᖅ ᐊᑖᑕᑦᓯᐊᖅ. ᐊᑖᑕᑦᓯᐊᖅ ᐅᓂᒃᑳᖅᑕᐅᖅᑐᐊᐱᐅᑎᓪᓗᒍ, ᐅᓂᒃᑳᑎᓪᓗᒍ. ᐄ. ᑐᓵᑦᓯᐊᕚᐱᓪᓚᕗᓂᓐᓇ ᒪᑯᐊᓕ ᐃᓄᑐᖄᐱᕗᑦ ᑐᓵᖃᑦᑕᕆᐊᓕᕗᑦ ᐅᓂᒃᑳᖅᑎᓪᓗᒋᑦ. ᐊᕼᐊᐃᓛᒃ, ᐊᑏ ᑕᑯᓐᓇᓚᐅᕐᓚᕗᑦ. ᐅᕗᖓᖅᑭᒐᐃᓚᒍᒃᑯᓛᒪᑦᑐᖅ ᑕᓚ ᐃᓄᑐᐊᐱᒃ, ᐃᓄᑐᖃᐃᑦ. ᒪᑭᐅᓚᒃᑐᐊᓕᐅᓇ. ᒪᑭᑎᒐᑦᑕᓚᐅᕐᓚᒍᐊᒪᐅᓚ. ᑕᐃ, ᒪᖃᐃ. ᑯᑦᑕ ᐱᐅᓯᕕᖔᐱᓪᓕᐅᓚ ᐃᓄᑐᐊᐱᒐ. ᐊᑖᑕᑦᓯᐊᖓᐃ ᖃᓄᐃᑉᐱᑦ? ᐄ, ᖃᓄᐃᙱᑦᑐᐊᖅ ᐅᕗᖓ. ᓯᓚᑦᓯᐊᕙᑉᐹᓗᖏᓛ, ᐊᓱ ᓴᓇᙳᐊᖅᑭᑦ ᑭᓱᙳᐊᓕᐅᕋᕕᑦ, ᐅᓇ ᒥᓄᒃᓱᙳᐊᖅᑑᔮᖅᑐᖅ. ᐄ, ᑖᓐᓇ ᐃᓄᑐᙳᐊᓕᐅᖅᑐᖓ. ᓄᑲ, ᓄᑲ, ᐊᑖᑕᑦᓯᐊᕗᑦ ᒥᓄᒃᓱᙳᐊᓕᐅᖅᑐᖅ, ᑕᕝᕙ ᓄᑲᕋ ᑕᑯᕕᐅᒃ? ᐄ. ᓄᑲᐱᒃ ᓇᓪᓕᒋᔭᑉᐸᓗᒐ, ᐊᕼᐊᐃᓛ ᐳᓚᕋᖅᑎᑕᕋ ᐅᓪᓗᒥ. ᐄ. ᐊᕼᐊᐃᓛ, ᒥᓄᒃᓱᙳᐊᓕᐅᖅᑐᖅ. ᐊᑖᑕᑦᓯᐊᖅ. ᐊᐃ. ᐅᓂᒃᑳᑦᑕᕋᖅᑭᑦ ᖃᓄᕈᓘᔭᖅ? ᐄ, ᑕᐃᑦᓱᒪᓂᓕ. ᒪᑯᐊ. ᑕᐃᑦᓱᒪᓂᓕ. ᐅᒃᑲᐅᑎᓪᓗᒍ ᓅᖃᑕᐅᖃᑦᑕᓚᐅᖅᓯᒪᔪᖓ ᐊᑖᑕᓐᓄᑦ, ᐊᑖᑕᒍᒪᓕᖅᐸᓚᐅᖅᓯᒪᔭᕋ ᐅᖓᓯᑦᑐᒧᑦ ᐱᓱᖃᑦᑕᖅᑐᓄᑦ. ᐊᕗᖔᓗᒃ ᐱᓱᖃᑦᑕᓂᖅᑭᑦ? ᐄ, ᐊᕗᖔᓗᒃ ᐅᖓᓯᑦᑐᐊᕗᑦ ᐱᓱᖃᑦᑕᓚᐅᖅᓯᒪᔪᒍᑦ. ᓱᒻᒪᐃᓐᓇ? ᑐᒃᑐᓯᐅᖅᑐᑕᓗ ᐆᒪᔪᖅᓯᐅᖃᑦᑕᓚᐅᖅᓯᒪᔪᖓ ᐱᓱᖅᑐᑕ ᑭᓯᐊᓂ. ᐊᓱ. ᒪᑯᐊ ᕿᒧᑦᓯᓪᓗ ᐊᑐᖃᑦᑕᖅᑐᒋᑦ. ᒪᑯᐊ ᐃᓄᑦᓱᐃᑦ ᓇᓗᓇᒃᑯᑕᕆᐊᖃᑦᑕᓚᐅᖅᓯᒪᔪᖓᑦᑐᒍᑦ ᐊᑖᑕᒐᓗ. ᐊᕼᐊ, ᐃᓄᒃᓱᐃᑦ, ᑕᐃᒪ ᑕᕝᕙ ᒥᓄᒃᓱᙳᐊᓕᐅᖅᑭᑦ? ᐄ, ᑕᒪᒃᑯᐊ ᐃᓄᑦᓱᒐᐃᑦ ᐊᑐᖅᑐᓪᓚᕆᐊᕋᓚᐅᖅᓯᒪᔪᑦ ᑕᐃᑦᓱᒪᓂ. ᓱᓕᒫᓐᓇᒧᑦ ᐊᑐᖅᑐᑦ. ᖃᓄᖅ ᐊᑐᖃᑦᑕᓂᕐᖓᑕ? ᓇᓗᓇᒃᑯᑕᕆᐊᖃᑦᑕᖅᑐᒋᓪᓗ ᓄᓇ ᓇᒦᓕᒻᒪᖔᕐᒪ ᐊᒻᒪᓗ ᐃᖃᓪᓕᐊᖅᓱᖓ ᑕᕝᕙ ᐃᖃᓗᓕ ᓇᓗᓇᒃᑯᑕᕆᐊᖃᑦᑕᓚᐅᖅᓯᒪᔪᒍᒃᑯ ᑖᓐᓇ ᐃᓄᑦᓱᒃ ᐃᖃᓗᖃᕆᐊᖓ ᑕᒪᓐᓇ ᓄᓇᕗᑦ. ᐅᑯᐊᑦᑕᐅᖅ ᐃᓄᒃᓱᐃᑦ ᐃᓄᓐᓄᑦ ᐋᖅᑭᑦᑕᐅᖃᑦᑕᖅᑐᒥᓂᖅ, ᓴᓇᔪᖃᑦᑕᖅᑐᒥᓂᖅ. ᐄ, ᑕᐃᑦᓱᒪᓂᐊᓗᒃ ᐃᓄᐃᑦ ᐃᓄᑦᓱᓘᕙᖅᑐᒥᓃᑦ, ᐃᓄᑦᓱᒐᓃᑦ ᓴᓇᖃᑦᑕᓕᖅᑐᒥᓃᑦ, ᐆᒪᔪᓄᑦ ᓇᓗᓇᒃᑯᑕᕆᐊᖃᑦᑕᓂᐊᕐᒪᑕ. ᐊᓱ, ᓇᓗᓇᐃᒃᑯᑕᒥᓃᑦ ᐅᑯᐊ, ᐄ, ᐊᓱ, ᖃᐅᔨᕗᖓ. ᑕᐃᑦᓱᒪᓂᓕ ᐃᓄᑦᓱᒐᐃᑦ ᒪᑭᖃᑦᑕᓕᕐᖓᑕ ᑐᒃᑐᐃᑦ. ᑐᓴᖅᑐᖅᑐᓯᐅᖅᑕᐅᖅᓯᒪᔪᖓ ᐱᑎᑦᑎᓐᓇᓄᑦ ᑭᓯᐊᓂ. ᐱᑎᑦᑎᒧᑦ ᑭᓯᐊᓂ ᑐᒃᑐᒪᓚᐅᖅᓯᒪᔪᖓᑦᑕ. ᐃᓛᓐᓂᑯᓪᓗ ᐃᒫᑎᖃᑦᑕᖅᑐᒍᑦ ᑐᒃᑐᐃᑦ ᖃᔭᒃᑯᓪᓗ. ᑐᒃᑐᕋᓱᐊᑦᑕᐅᖅᓯᒪᔪᖓᑦᑕ ᑕᐃᑦᓱᒪᓂ ᐃᒫᓂ. ᐃᒫᒃ ᖁᑭᐅᑎᖃᓚᐅᖅᓯᒪᔪᖏᓚᑦᑕᓕ ᑕᐃᑦᓱᒪᓕᐊᓗᒃ. ᐋᕼᐊ, ᐊᒻᒪᑦᑕᐅᖅ ᑭᓱᓂᒃ ᐆᒪᔪᕐᓂᒃ ᑕᑯᖃᑦᑕᓚᐅᖅᓯᒪᕕᑦ? ᒪᑯᓕᖓ ᐅᑲᓕᓐᓂᒃ ᑎᒻᒥᐊᓂᓪᓗ, ᐊᓯᖏᓪᓗ, ᑎᑭᕋᓪᓕᐊᕐᓗ, ᐊᒪᒍᐊᓪᓗ, ᑕᒪᒃᑯᐊ. ᐊᒻᒪᑦᑕᐅᖅ ᒪᓐᓂᓐᓂᒃ? ᐄ, ᐱᕈᓕᕋᖅᑕᐅᖅᓯᒪᔪᒍᑦ ᐅᖓᓯᑦᑐᒍᑦ ᐱᓱᑦᑐᑕ ᑭᓯᐊᓂ. ᓂᓪᓕᐅᓪᓗ, ᑲᖑᓪᓗ ᒪᓐᓂᖏᓐᓂᒃ ᒪᓐᓂᖅᑕᖅᑕᐅᖅᓯᒪᔪᒍᑦ. ᑐᖃᐃᑕᕝᕙ. ᐊᑖᑕᑦᓯᐊᖅ. ᐊᐃ. ᐃᓄᒃᓱᐃᑦ ᐊᖏᔪᐊᓗᖃᑦᑕᓂᖅᑭᑦ ᐃᓚᖏᑦ? ᐄ, ᐊᖏᔫᑎᐊᐅᕙᓚᐅᖅᓯᒪᔪᑦ ᐃᓚᖏᑦ ᐃᓗᐊᓗᔭᕋᑦᑕᐅᖅᓯᒪᔪᑦ ᐅᖓᓯᑦᑐᒥᒃ ᑕᑯᑦᓱᒋᑦ. ᐊᖏᔪᒥᓂᐹᓗᐃᑦ. ᐄ, ᐊᖏᔫᑎᐊᐅᕙᑕ ᐃᓛ ᓱᓕ ᒫᓐᓇ ᐃᓄᒃᓱᕋᐃᑦ ᑕᒪᒃᑯᐊ. ᓇᓗᓇᐃᒃᑯᑕᐅᖃᑦᑕᖅᑐᒥᓂᖅ ᑕᒫᓂ ᐅᕙᑦᓯᐊᕈ ᐃᓄᑦᑕᖃᖃᑦᑕᓂᕐᖓᑦ. ᐄ, ᑕᒪᒃᑯᐊ. ᖃᐅᔨᖃᑦᑕᓚᐅᕋᒪ ᑕᒫᓂ ᐃᓄᖃᖃᑦᑕᖅᑐᒥᓂᐅᒋᐊᖓ. ᐊᑖᑕᒐᓗ ᐊᐱᒋᐊᖅᑕᐅᖅᓯᒪᔪᒍᒃᑯ ᒪᑯᐊ ᓱᓇᐅᒻᒪᖔᑕ ᐅᖃᐅᑎᕙᓚᐅᖅᓯᒪᔭᕋ ᑕᒪᒃᑯᐊᒍᑦ ᐃᓄᑦᓱᒐᐃᑦ, ᓇᓗᓇᐃᒃᑯᑕᐃᑦ, ᐃᓄᐃᑦ ᑕᒫᓃᖃᑦᑕᖅᑐᒥᓂᐅᒋᐊᖏᑕ ᖃᐅᔨᕙᓚᖅᑐᖅ ᑕᒪᒃᑯᐊ ᐃᓄᑦᓱᐃᑦ, ᐃᓄᑦᓱᒐᐃᒋᓛᒃ ᐊᑐᖅᑐᓪᓚᕆᐊᓗᐃᑦ ᒫᓐᓇᒧᑦ. ᐄ, ᐅᓇᖃᐃ ᓄᒃᑭᕋ ᐃᓕᑉᐹᓪᓕᕇᕐᒥᔪᖅ, ᐋᕼᐊᐃᓛ ᑐᑭᓯᐊᙱᒃᑲᓗᐊᖅᑐᓂ, ᐋᕼᐊᐃᓛ ᐃᓕᓐᓂᒃ ᐃᓕᑉᐹᓪᓕᕈᓐᓇᖅᑐᐹᓗᒻᒪᑦ, ᐋᕼᐊᐃᓛ, ᐊᑖᑕᑦᓯᐊᖅ, ᐃᓚᖏᓛᓕ ᐃᕝᕕᑦ ᓴᓇᔭᖓᓂ, ᐋᕼᐊᐃᓛ ᐱᔭᕇᕐᓂᐊᕋᕕᑦ, ᐊᑏᖓ ᓄᑲ, ᓄᑲ, ᐊᑏᖓ. ᓇᑯᕐᒦᒃ ᖃᐃᒐᑦᑎᒃ. ᐊᑖᑕᑦᓯᐊᖅ ᓇᓪᓕᒋᕙᒋᑦ. ᐄ. ᐊᑏ. ᐋᕼᐊᐃᓛ, ᐃᕝᕕᑦᑕᐅᖅ, ᐊᑏᒎᖅ ᖃᓄᕈ? ᐄ, ᑕᓕᖅᐱᓐᓄᑦ, ᑕᓕᖅᐱᓐᓄᑦ, ᓄᓗᕋᕆᓐᓄᑦ, ᐋᕼᐊᐃᓛ. ᖃᕕᑦᓴᑎᓐᓄᑦ ᓈᒻᒪᑦᓯᒍᔾᔭᐅᓗᐊᓕᕐᒥᑎᓪᓗᓄᒃ. ᐋᕼᐊᐃᓛ, ᑕᕝᕙᐅᕗᓯ. ᑕᕝᕙᐅᕗᓯ, ᐅᕙᖓ ᓴᐃᒪᑕᖅ ᒪᐃᑯ, ᐊᒻᒪᓗ. ᐅᕙᖓ ᔮᓂ. ᐊᑦᓱᐊᓗᒃ ᑕᑯᕋᓐᓂᖅᑐᑦ, ᑕᑯᒋᓇᐃᒃᑯᑦ, ᐊᑦᓱᐊᓗᒃ ᑕᑯᕋᓐᓂᖅᑐᑦ. ᔮᓂᓕ ᓯᓂᑦᑐᓂ ᓯᓐᓇᑦᑐᒪᔪᕈᓗᒃ, ᐊᓕᐊᓱᓕᕋᒥ ᐊᓂᕐᓂᓚᔪᖅ. ᐊᓂᕐᓂᖅ, ᐊᓂᕐᓂᖅ! ᑕᑯᒋᓇᐃᒃᑯᑦ, ᐊᑦᓱᐊᓗᒃ ᑕᑯᕋᓐᓂᖅᑐᑦ. ᑕᑯᒋᓇᐃᒃᑯᑦ, ᐊᑦᓱᐊᓗᒃ ᑕᑯᕋᓐᓂᖅᑐᑦ. ᐄ, ᐋᕼᐊᐃᓛ, ᑕᑯᕋᓐᓂᖅᐸᑦᑐᖓ ᐅᑯᐊ, ᐋᕼᐊᐃᓛ, ᔭᐃᐱᑎ, ᒦᓯ, ᐳᒃᑭᒃ, ᐄ, ᐋᕼᐊᐃᓛ.